ꓠꓬꓲ ꓠꓬꓲ ꓟ ꓬꓲꓼ ꓤ ꓠꓬꓲ ꓤ ꓐꓴ ꓠꓬꓲ ꓠꓬꓲ ꓞꓳ ꓦ ꓟ ꓬꓲ ꓪꓴꓸ ꓕꓲ ꓠꓬꓲ ꓗꓪ ꓣꓳ ꓐ ꓙꓽ ꓟ ꓶꓼ ꓓꓳ ꓫꓱꓹ ꓓꓳ ꓗꓪ ꓠꓬ ꓟ-ꓘꓳ ꓕꓳ ꓶ 12 ꓕꓱ 13 ꓢꓲ ꓗꓪ ꓐꓰ 14 ꓝꓲ ꓗꓪ ꓥ ꓡꓳ꓿ ꓟꓸ ꓟꓲ ꓑꓶꓽ ꓗꓪ ꓠꓬ ꓒ-ꓡꓲ-ꓢꓷ ꓐꓴ ꓔꓲ ꓒ ꓪꓴꓸ ꓓꓵ ꓣꓱꓽ ꓢꓴ ꓐꓴ ꓢꓲ ꓒꓽ ꓬꓰ-ꓢꓴ ꓚꓬ ꓗꓪ ꓙꓰ ꓢꓲ ꓢꓲ ꓒꓽ ꓬꓰ-ꓢꓴ ꓔꓯ ꓬꓲ ꓘꓳ ꓐꓶ ꓚꓪ ꓟ ꓐꓶ ꓟꓽ ꓚꓪ ꓟ ꓠ ꓠꓬꓲ ꓙꓰˍ ꓡꓳ꓿ ꓬꓲ ꓪꓽ ꓠꓬ ꓢꓲ ꓒꓽ ꓬꓰ-ꓢꓴ ꓛ ꓡꓰ ꓟ ꓔꓯ ꓡꓰ ꓦꓴ ꓠꓬ ꓔꓬ ꓢꓲ ꓬꓲ ꓪꓽ ꓠꓬ ꓢꓲ ꓒꓽ ꓬꓰ-ꓢꓴ ꓮ ꓡꓲ ꓪꓰ ꓐꓯ ꓡ ꓢꓲ ꓕꓲ ꓙꓰ ꓕꓲ ꓙꓰ ꓠ ꓠꓬꓲ ꓡꓳ꓿ ꓢꓲ ꓒꓽ ꓬꓰ-ꓢꓴ ꓡꓰ ꓬꓲ ꓪꓽ ꓐꓴ ꓔꓯ ꓥꓪ ꓔꓯ ꓒꓴ ꓕꓲ ꓑꓲꓸ ꓖꓶ ꓡꓯ꓿ ꓒꓴ ꓕꓱ ꓟ ꓗꓪ ꓮꓽ ꓟ ꓐꓱꓽ ꓓ ꓡ ꓐꓰ ꓬꓲ ꓠ ꓠꓬꓲ ꓡꓳ꓿ ꓬꓲ ꓪꓽ ꓡꓰ ꓢꓲ-ꓜ ꓐꓱꓽ ꓠꓷꓼ ꓔ ꓡꓳ ꓐꓯ ꓖꓶˍ ꓡꓳ꓿ ꓬꓲ ꓡꓰ ꓢꓲ-ꓜ ꓐꓱꓽ ꓠꓷꓼ ꓔ ꓠꓬ ꓢꓲ-ꓜ ꓔꓯ ꓫꓵꓽ ꓟ ꓢꓲ-ꓜ ꓔꓯ ꓖꓶ꓾ ꓪꓴ-ꓢ ꓔꓯ ꓫꓵꓽ ꓟ ꓪꓴ-ꓢ ꓔꓯ ꓖꓶ ꓐꓰ ꓐꓯ ꓖꓶˍ ꓡꓳ꓿ ꓠꓬꓲ ꓠꓬꓲ ꓟꓸ ꓟꓲ ꓗꓪ ꓐꓰ ꓣꓳ ꓔꓯ ꓕꓱ ꓡꓱ ꓝꓲ ꓠꓲꓹ ꓫꓵˍ ꓟ ꓠꓬ ꓟꓲ ꓠꓯ ꓕꓱ ꓟ ꓗꓪ ꓠꓬ ꓣꓳ ꓬꓰˍ ꓟ ꓬꓲ ꓔꓶ ꓙꓱꓽ ꓟ ꓬꓳ ꓚꓱꓽ ꓓꓰ ꓡꓰˍ ꓟ ꓥꓳ ꓐꓯˍ ꓟ ꓠꓬꓲ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓥ ꓡꓳ꓿ ꓣꓳ ꓐꓯ ꓘꓶ ꓥꓳꓽ ꓙꓱ ꓕꓲ ꓘꓶꓽ ꓙꓳˍ ꓡꓳ꓿ ꓣꓳ ꓡꓯꓽ ꓗꓪ ꓓꓶꓽˍ ꓟ ꓫꓱꓸ ꓡꓯꓽ ꓘꓪ ꓥ ꓟꓲ ꓬꓲ ꓔꓶ ꓙꓱꓽ ꓠꓬ ꓟꓽ ꓫꓱꓸ ꓡꓯꓽ ꓘꓳ ꓐꓰ ꓕꓱ ꓡꓱ ꓐꓯ ꓥꓳꓽ ꓙꓳˍ ꓡꓳ꓿ ꓔꓯ ꓥꓳꓽ ꓡ ꓞꓳ ꓕꓲ ꓣꓳ ꓟꓴꓽ ꓖꓪꓽ ꓖꓪ ꓔꓬ ꓥ ꓠꓬ ꓣꓳ ꓮꓽ ꓘꓶꓸ ꓗꓹ ꓞꓲꓽˍ ꓕꓯ ꓣꓳ ꓫꓬꓼ ꓖꓶˍ ꓕꓯ ꓡꓯꓽ ꓗꓪ ꓓꓶꓽˍ ꓥ ꓟꓲ ꓕꓲ ꓐꓱ ꓙꓳˍ ꓟ ꓠꓬ ꓢꓴ ꓡꓰ ꓠꓲꓹ ꓢꓸ ꓟꓬ ꓢꓸ ꓔꓬ ꓕꓯ ꓡꓯꓽ ꓗꓪ ꓓꓶꓽˍ ꓫꓱꓽ ꓙꓳˍ ꓡꓳ꓿ ꓬꓲ ꓪꓽ ꓢꓸ ꓙꓱ ꓟꓶ ꓙꓱˍ ꓕꓯ ꓮꓽ ꓘꓶꓸ ꓗꓹ ꓞꓲꓽ ꓢꓲ ꓬꓲ ꓪꓽ ꓠꓬ ꓣꓳ ꓘꓽ ꓡꓰꓳ꓾ ꓬꓲ ꓪꓽ ꓠꓬ ꓢꓸ ꓙꓱ ꓟꓶ ꓙꓱ ꓡꓳ ꓐꓯ ꓕꓯ ꓡꓯꓽ ꓗꓪ ꓓꓶꓽ ꓢꓴ ꓟꓲ ꓙꓳˍ ꓡꓳ꓿ ꓖꓳ ꓡꓱ ꓥ ꓟꓲ ꓡꓯꓽ ꓗꓪ ꓬꓲ ꓫꓬꓼ ꓠꓬ ꓫꓱꓸ ꓡꓯꓽ ꓘꓪ ꓥ ꓟꓲ ꓬꓲ ꓔꓶ ꓙꓱꓽ ꓙ ꓟꓽ ꓫꓱꓸ ꓡꓯꓽ ꓘꓳ ꓐꓰ ꓕꓱ ꓡꓱ ꓐꓯ ꓐꓷ꓿ ꓖꓳ ꓡꓱ ꓠꓬꓲ ꓣꓳ ꓟꓲ ꓠꓯ ꓗꓪ ꓞꓳ ꓫꓱꓽ ꓙꓰˍ ꓕꓯ ꓬꓲ ꓔꓶ ꓙꓱꓽ ꓟ ꓮꓽ ꓘꓶꓸ ꓬꓳ ꓚꓲ ꓕꓲ ꓡꓰˍ ꓟ ꓥ ꓡꓳ꓿ ꓣꓳ ꓟꓬꓱꓽ ꓕꓲ ꓙꓰ ꓬꓰˍ ꓠꓬ ꓣꓳ ꓮꓸ ꓫꓵ ꓑꓶꓸ ꓓꓴ ꓬꓰˍ ꓥ ꓡ꓿ ꓟꓬꓱꓽ ꓕꓱ ꓟ ꓬꓰˍ ꓟ ꓑꓶꓸ ꓓꓴ ꓣꓳ ꓮꓸ ꓫꓵ ꓕꓲ ꓙꓰ ꓥꓳ ꓡꓳꓸ ꓔ ꓡ ꓐꓯˍ ꓟ ꓬꓳ ꓚꓲ ꓕꓲ ꓡꓰˍ ꓟ ꓥ ꓡꓳ꓿ ꓖꓳ ꓡꓱ ꓠꓬꓲ ꓣꓳ ꓮꓸ ꓫꓵ ꓕꓲ ꓙꓰ ꓬꓰˍ ꓥ ꓟꓲ ꓬꓲ ꓔꓶ ꓙꓱꓽ ꓔꓯ ꓧꓶꓸ ꓕꓯ ꓓꓵꓽ ꓙꓽ ꓠꓬꓲ ꓡꓯ꓿ ꓒꓳ-ꓡꓳ ꓠꓬ ꓜꓲ ꓫꓬꓹ ꓢꓴ ꓒꓳ-ꓡꓳ ꓠꓬ ꓕꓱ ꓡꓱ ꓐꓯ ꓔ ꓡꓳ꓿ ꓥꓪ ꓠꓬ ꓥꓪ ꓚꓲ ꓛꓬ ꓚꓴ ꓚꓲ ꓛꓬ ꓮꓸ ꓔꓳꓸ ꓞꓳ ꓠꓻ ꓞꓲ ꓙꓵꓻ ꓠꓲꓹ ꓙꓳˍ ꓥ ꓟꓲ ꓥꓪ ꓬꓲ ꓔꓯ ꓠꓵ ꓠꓲꓹ ꓟꓽ ꓙꓳ ꓐꓯ ꓠꓬ ꓮꓸ ꓫꓵ ꓬꓰ ꓟꓽ ꓐ ꓡ꓿ ꓮꓸ ꓫꓵ ꓟꓽ ꓚꓳ ꓔꓳˍ ꓡꓰ ꓥ ꓡꓳ꓿ ꓪꓽ ꓝꓲ ꓕꓲ ꓢꓶꓽ ꓔꓯ ꓮꓸ ꓟꓲ ꓓꓵ ꓐꓰ ꓐꓯ ꓕꓯ ꓪꓽ ꓝꓲ ꓖꓳ ꓟ ꓓꓵ ꓢꓲ ꓪꓽ ꓝꓲ ꓖꓳ ꓟ ꓟꓶꓽ ꓬꓰ ꓠ ꓘꓴ ꓞꓲ ꓙꓵꓻ ꓠꓲꓹ ꓙꓳˍ ꓥ ꓟꓲ ꓥꓪ ꓔꓯ ꓠꓵ ꓠꓲꓹ ꓟꓽ ꓙꓳ ꓐꓯ ꓠꓬ ꓬꓲ ꓖꓳꓽ ꓥꓳ ꓐꓰ ꓬꓲ ꓡꓰ ꓐꓯ ꓕ ꓡꓳ꓿ ꓖꓳ ꓡꓱ ꓠꓬꓲ ꓣꓳ ꓮꓸ ꓫꓵ ꓕꓲ ꓙꓰ ꓬꓰˍ ꓥ ꓟꓲ ꓣꓳ ꓠꓵ ꓠꓲꓹ ꓗꓪ ꓐꓰ ꓬꓰˍ ꓡ ꓥ ꓠꓬ ꓢꓴ ꓡꓰ ꓥꓪ ꓠꓴꓽ ꓔꓯ ꓫꓱꓸ ꓖꓶ ꓠꓹ ꓟ꓾ ꓢꓴ ꓡꓰ ꓣꓳ ꓬꓰˍ ꓟ ꓔꓯ ꓓꓳꓹ ꓟꓳꓻ ꓠꓹ ꓟ꓾ ꓢꓴ ꓡꓰ ꓣꓳ ꓔꓯ ꓮ ꓕꓯˍ ꓟꓲ ꓫꓱꓸ ꓖꓶ ꓠꓹ ꓟ ꓒꓵꓽ ꓗ ꓚꓲ ꓠꓹ ꓟ ꓡꓰ ꓬꓰˍ ꓥꓳ ꓐꓯ ꓠꓬ ꓣꓳ ꓠꓬ ꓕꓱ ꓟ ꓟꓲ ꓠꓯ ꓕꓱ ꓟ ꓗꓪ ꓠꓬ ꓟꓬꓱ ꓓꓳꓽ ꓓꓳ ꓢꓴ ꓒꓵꓽ ꓡ ꓥ ꓟꓲ ꓪꓴ-ꓢ ꓡꓯꓼ ꓪꓽ ꓪꓴ-ꓢ ꓣꓳ ꓛꓰ ꓒ ꓐꓲ ꓟꓽ ꓟꓶ꓿ ꓖꓳ ꓡꓱ ꓠꓬꓲ ꓣꓳ ꓮꓸ ꓫꓵꓽ ꓕꓲ ꓙꓰ ꓬꓰˍ ꓥ ꓟꓲ ꓬꓲ ꓢꓲ ꓜꓲ ꓜꓳ ꓡꓰ ꓬꓰ ꓠꓹ ꓟ ꓬꓰ ꓪꓴꓸ ꓚꓰꓼˍ ꓡꓳ꓿ ꓠꓬꓲꓸ ꓠꓬꓲ ꓟꓸ ꓟꓲ ꓑꓶꓽ ꓗꓪ ꓠꓬ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓕꓲ ꓙꓰ ꓕꓲ ꓙꓰ ꓚꓰꓼ ꓠ ꓠꓬꓲ ꓟꓰꓹ ꓠ ꓠꓬꓲ ꓫꓵꓽ ꓠꓬꓲ ꓬꓰˍ ꓡꓳ꓿ ꓬꓲ ꓪꓽ ꓬꓲ ꓔꓶ ꓙꓱꓽ ꓠꓬ ꓢꓲ ꓒꓽ ꓬꓰ-ꓢꓴ ꓔꓯ ꓠꓬ ꓠꓹ ꓟ ꓜꓴ ꓠꓹ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓗꓸ ꓠꓯꓸ ꓢꓲ ꓗꓪ ꓖꓼ ꓞꓳ ꓔꓬ ꓢꓴ ꓑ ꓫꓬꓼ ꓡ ꓞꓳ ꓐꓴ ꓠꓬ ꓢꓲ ꓒꓽ ꓬꓰ-ꓢꓴ ꓐꓯ ꓘꓶꓽ ꓔꓯ ꓠ ꓠꓹ ꓠꓲꓹ ꓫꓵ ꓢꓲ ꓒꓽ ꓬꓰ-ꓢꓴ ꓡꓰ ꓐꓯ ꓟꓸ ꓖꓶˍ ꓟ ꓔꓯ ꓠꓲꓹ ꓟ ꓠꓯꓸꓼ ꓗꓪ ꓗꓶ ꓔ ꓢꓲ ꓞꓳ ꓫꓵꓽ ꓢꓴ ꓥ ꓡꓳ꓿ ꓖꓳ ꓡꓱ ꓠꓬꓲ ꓣꓳ ꓕꓲ ꓠꓬꓲ ꓡꓰ ꓕꓲ ꓠꓬꓲ ꓞꓳ ꓫꓵꓽ ꓬꓰ ꓔꓯ ꓕꓱ ꓟ ꓔꓯ ꓓꓵꓽ ꓙꓽ ꓠꓬꓲ ꓠ ꓗꓹ ꓡꓳ꓿ ꓣꓳ ꓢꓲ ꓒꓽ ꓬꓰ-ꓢꓴ ꓗꓸ ꓠꓯꓸ ꓢꓲ ꓖꓼ ꓔꓬ ꓟ ꓠꓬ ꓠꓱꓸ ꓐꓯꓼ ꓢꓴ ꓣꓳ ꓢꓷꓸ ꓡꓯꓽ ꓘꓳ ꓢꓴ ꓬꓲ ꓪꓽ ꓙꓲ ꓔꓬ ꓟ ꓑꓶꓸ ꓓꓴ ꓥ ꓡ꓿ ꓣꓳ ꓪꓽ ꓘꓴ ꓦꓲ ꓗꓪ ꓙꓲ ꓔꓬ ꓟ ꓠꓬ ꓚꓳ ꓡꓳ ꓚꓳ ꓫꓱ ꓐꓴ ꓙꓲ ꓔꓬ ꓟ ꓑꓶꓸ ꓓꓴ ꓥ ꓡ꓿ ꓟꓽ ꓥ ꓠꓬ ꓢꓲ ꓒꓽ ꓬꓰ-ꓢꓴ ꓔꓯ ꓠꓲꓹ ꓠꓵ ꓟ ꓑꓶꓸ ꓓꓴ ꓪꓴ-ꓢ ꓠꓬꓲ ꓢꓲ ꓒꓽ ꓬꓰ-ꓢꓴ ꓠꓬ ꓪꓴ-ꓢ ꓥ ꓡꓳ ꓐꓯ ꓟ ꓙꓲˍ ꓟ ꓑꓶꓸ ꓓꓴ ꓢꓲ ꓒꓽ ꓬꓰ-ꓢꓴ ꓠꓬ ꓥꓪ ꓔꓯ ꓚꓰꓼ ꓔ ꓡꓳ꓾ ꓥꓪ ꓔꓯ ꓢꓴ ꓣꓴ ꓗꓷ ꓡꓳ꓿ ꓕꓲ ꓠꓬꓲ ꓙꓳ ꓠꓬ ꓥꓪ ꓟꓲ ꓠꓯ ꓗꓪ ꓐꓰ ꓬꓲ ꓚꓬ ꓗꓪ ꓙꓰ ꓥꓳ ꓐꓯ ꓟ ꓢꓷꓸ ꓢꓲ ꓪꓴ-ꓢ ꓔꓯ ꓠꓲꓹ ꓠꓵ ꓢꓲ ꓙꓰ ꓡ ꓐꓯ ꓟ ꓓꓵꓽ ꓙꓽ ꓠꓬꓲ ꓠ ꓗꓹ ꓡꓳ꓿ ꓖꓳ ꓡꓱ ꓠꓬꓲ ꓣꓳ ꓓꓵꓽ ꓙꓽ ꓚꓱꓹ ꓑꓸ ꓚꓱꓹ ꓕꓱ ꓟ ꓟꓽ ꓜꓳꓽ ꓟꓽ ꓥ ꓥꓳ ꓐꓯ ꓠꓬ ꓮ ꓟꓶ ꓬꓲ ꓙꓲ ꓙꓳˍ ꓫꓵꓽ ꓝꓮꓲ ꓫ ꓡꓶꓸ ꓢꓲ ꓠꓬꓲ ꓙꓲ ꓠꓹ ꓟ ꓬꓰ ꓪꓴꓸ ꓚꓰꓼˍ ꓡꓳ꓿ ꓣꓳ ꓮꓸ ꓫꓵ ꓕꓲ ꓙꓰ ꓬꓰˍ ꓥ ꓟꓲ ꓬꓲ ꓬꓲ ꓢꓲ ꓟ ꓗꓶꓸ ꓬꓰ ꓪꓴꓸ ꓚꓰꓼˍ ꓟ ꓑꓶꓸ ꓓꓴ ꓣꓳ ꓬꓰˍ ꓟ ꓟꓵꓽ ꓥ ꓔꓯ ꓑꓳꓸ ꓔꓯ ꓠꓵ ꓠꓲꓹ ꓧꓳꓽ ꓢꓲ ꓬꓲ ꓬꓲ ꓢꓲ ꓬꓲ ꓔꓶ ꓙꓱꓽ ꓥ ꓥ ꓡꓰ ꓐꓰ ꓞꓳ ꓫꓵꓽˍ ꓥꓳ ꓐꓯ ꓠꓬ ꓠꓬꓲꓸ ꓠꓬꓲ ꓟꓸ ꓟꓲ ꓕꓳ ꓶ ꓗꓪ ꓢꓲ ꓒꓽ ꓬꓰ-ꓢꓴ ꓗꓸ ꓠꓯꓸ ꓖꓼ ꓢꓴ ꓢꓲ ꓒꓽ ꓬꓰ-ꓢꓴ ꓔꓯ ꓞꓳ ꓢꓴ ꓡꓰ ꓐꓰ ꓒꓬꓱꓽ ꓬꓰ ꓥꓳ꓿ ꓟꓽ ꓥ ꓥꓳ ꓐꓯ ꓠꓬ ꓢꓲ ꓒꓽ ꓬꓰ-ꓢꓴ ꓔꓯ ꓫꓵꓽ ꓠꓬꓲ ꓤꓹ ꓠꓬꓲ ꓢꓴ ꓕꓲ ꓣꓳ ꓒꓬꓱꓽ ꓬꓰ ꓥꓳ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓬꓲꓼ ꓠꓬꓲꓸ ꓖꓶ ꓡ ꓔꓬ ꓡꓳ꓿ ꓣꓳ ꓔꓯ ꓢꓷꓸ ꓡꓰ ꓠꓹ ꓟ ꓟꓸ ꓖꓶ ꓡ ꓔꓬ ꓡꓳ꓿ ꓮꓽ ꓙꓵ ꓢꓴ ꓔꓯ ꓢꓸ ꓟꓳ꓿